ꓠꓬꓲˍ ꓟ ꓣꓳ ꓡꓲ-ꓢꓴ ꓬꓲꓼ ꓤ ꓠꓬꓲ ꓤ ꓐꓴ ꓔꓯ ꓙꓳ ꓢ ꓟꓲ ꓗꓪ ꓐꓰ ꓧꓪꓸ ꓧꓪ ꓐꓯ ꓢꓲ ꓠꓲ ꓪꓴ-ꓢ ꓐꓯ ꓘꓶꓽ ꓗꓪ ꓐꓰ ꓦꓻ ꓗꓪ ꓝꓮꓲ ꓕꓲ ꓗꓪ ꓠꓲꓹ ꓗꓴ ꓢꓯꓼ ꓖꓶ ꓠꓲꓹ ꓫꓵˍ ꓡꓳ꓿ ꓟꓲ ꓠꓯ ꓕꓲ ꓡꓳꓸ ꓡꓱꓸ ꓗꓪ ꓢꓲ ꓠꓲꓹ ꓠꓬ ꓠꓻ ꓫꓵꓽ ꓑꓶꓸ ꓓꓴ ꓕꓱ ꓡꓱ ꓓꓵꓽ ꓙꓽ ꓟꓬꓽ ꓔꓬ ꓢꓴ ꓮꓽ ꓟꓬꓹ ꓙꓳˍ ꓡꓳ꓿ ꓥꓪ ꓔꓯ ꓠ ꓚꓲꓸ ꓡ ꓟꓽ ꓢꓷꓸ ꓐꓰ ꓐꓯ ꓢꓲ ꓙꓳ ꓢꓲ ꓠꓲ ꓥꓪ ꓫꓵꓻ ꓡ ꓟꓽ ꓢꓷꓸ ꓐꓰ ꓐꓯ ꓢꓲ ꓠꓲ ꓠꓲꓹ ꓟ ꓫꓸ ꓔꓬ ꓢꓴ ꓐꓴ ꓔꓯ ꓪꓴ-ꓢ ꓐꓯ ꓘꓶꓽ ꓗꓪ ꓐꓰ ꓠꓲꓹ ꓗꓴ ꓢꓯꓼ ꓖꓶ ꓠꓲꓹ ꓫꓵˍ ꓡꓳ꓿ ꓟꓲ ꓠꓯ ꓕꓲ ꓡꓳꓸ ꓡꓱꓸ ꓗꓪ ꓕꓱ ꓡꓱ ꓠꓻ ꓫꓵꓽ ꓕꓱ ꓟ ꓠꓬ ꓪꓴ-ꓢ ꓡꓰ ꓟꓲ ꓠꓯ ꓡ ꓞꓳ ꓐꓴ ꓔꓯ ꓐꓯ ꓟꓴ ꓘꓶꓽ ꓔꓬ ꓟ ꓥ ꓡꓳ꓿ ꓖꓳ ꓡꓱ ꓥ ꓟꓲ ꓣꓳ ꓪꓴ-ꓢ ꓦ ꓡꓱ ꓢꓴ ꓔꓯ ꓠꓬ ꓠꓴ ꓬꓰ-ꓢꓴ ꓔꓯ ꓬꓲ ꓚꓱ ꓟ ꓪꓽ ꓪꓴꓽ ꓘꓳ ꓠꓲ ꓬꓰ-ꓢꓴ ꓠꓯꓸꓼ ꓗꓪ ꓠꓴ ꓦꓰꓼ ꓢ ꓠꓲ ꓐꓰ ꓐꓯ ꓕꓯ ꓠꓬ ꓕꓱ ꓠꓻ ꓠꓲꓽ ꓕꓱ ꓟ ꓠꓬ ꓠꓴ ꓔꓯ ꓓꓵꓽ ꓡ ꓟꓽ ꓓ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓥꓪ ꓥ ꓟꓲ ꓮꓽ ꓘꓶꓸ ꓠꓹ ꓟ ꓞꓳ ꓠ ꓐꓴ ꓔꓬ ꓟ ꓗꓳ ꓡꓳ ꓗꓪ ꓕꓱ ꓡꓱ ꓔꓬ ꓔꓬ ꓡꓳ꓿ ꓕꓲ ꓠꓬꓲ ꓕꓲ ꓠꓬꓲ ꓗꓪ ꓠ ꓚꓲꓸ ꓬꓰ-ꓢꓴ ꓠꓬ ꓬꓲ ꓪꓸ ꓙꓳˍ ꓡꓳ꓿ ꓠꓻ ꓢꓲ ꓫꓵꓻ ꓘꓶꓽ ꓬꓰ-ꓢꓴ ꓥ ꓟꓲ ꓢ ꓞꓲ ꓡꓲ ꓞꓲ ꓕꓱ ꓡꓱ ꓙꓳˍ ꓡꓳ꓿ ꓗꓳꓸ ꓡ ꓟ ꓢ ꓦ ꓗꓪ ꓠꓬ ꓕꓱ ꓡꓱ ꓔꓳꓹ ꓢꓳˍ ꓡꓳ꓿ ꓖꓳ ꓡꓱ ꓥ ꓟꓲ ꓪꓴ-ꓢ ꓔꓯ ꓪꓽ ꓪꓴꓽ ꓘꓳˍ ꓟ ꓑꓶꓸ ꓓꓴ ꓬꓰ-ꓢꓴ ꓢꓱꓽ ꓔꓯ ꓟꓬ ꓔ ꓟ ꓑꓶꓸ ꓓꓴ ꓬꓰ-ꓢꓴ ꓢꓱꓽ ꓔꓯ ꓓꓳꓻ ꓔꓬ ꓟ ꓑꓶꓸ ꓓꓴ ꓪꓴ-ꓢ ꓡꓰ ꓠꓬꓲ ꓚ ꓔ ꓚ ꓢꓲ ꓠꓬꓲꓸ ꓠꓬꓲ ꓗꓪ ꓛꓲ ꓟꓽ ꓠ ꓟꓽ ꓒꓬꓽ ꓠꓴ ꓪꓽ ꓥ ꓟꓲ ꓕꓽ ꓙꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓟꓲ ꓠꓯ ꓡ ꓞꓳ ꓐꓴ ꓔꓯ ꓐꓯ ꓟꓴ ꓘꓶꓽˍ ꓥ ꓟꓲ ꓕꓲ ꓑꓳꓸ ꓛꓬ ꓗꓪ ꓪꓴ-ꓢ ꓡ ꓞꓳ ꓐꓴ ꓔꓯ ꓪꓴ-ꓢ ꓠꓬ ꓬꓲ ꓦ ꓗꓪ ꓝꓮꓲ ꓕꓲ ꓚ ꓔꓯ ꓬꓰ ꓠꓹ ꓟ ꓐꓱ ꓶ ꓪꓴ-ꓢ ꓠꓲ ꓔꓯ ꓪꓽ ꓪꓴꓽ ꓘꓳ ꓗꓴꓸ ꓠꓹ ꓟ ꓐꓱ ꓶ ꓕꓱ ꓫꓵꓽ ꓪꓴ ꓕꓱ ꓟ ꓔꓯ ꓓꓳꓻ ꓢꓳꓽˍ ꓟ ꓥ ꓡꓳ꓿ ꓖꓳ ꓟ ꓑꓶꓸ ꓓꓴ ꓟꓲ ꓠꓯ ꓡ ꓞꓳ ꓐꓴ ꓔꓯ ꓕꓲ ꓑꓳꓸ ꓛꓬ ꓗꓪ ꓟꓽ ꓙꓲ ꓥ ꓟꓲ ꓪꓴ-ꓢ ꓦ ꓡꓱ ꓢꓴ ꓐꓴ ꓐꓱ ꓶ ꓠꓬ ꓮꓽ ꓘꓶꓸ ꓙꓲˍ ꓟ ꓕꓲ ꓫꓵꓽ ꓥ ꓡꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓢꓲꓽ ꓫꓬ ꓕꓳ ꓶ ꓗꓪ ꓬꓲ-ꓢꓷ-ꓡꓰ ꓐꓴ ꓔꓯ ꓬꓲ-ꓙꓲ ꓪ ꓔꓲ ꓐꓴ ꓟꓲ ꓠꓯ ꓪ ꓔꓲ ꓐꓴ ꓡꓰ ꓚꓳ ꓑꓸ ꓬꓰˍ ꓡꓳ꓿ ꓕꓱ ꓡꓱ ꓬꓰˍ ꓕꓯ ꓬꓲ-ꓢꓷ-ꓡꓰ ꓐꓴ ꓔꓯ ꓪꓴ-ꓢ ꓡꓰ ꓚꓳ ꓑꓸ ꓗꓪ ꓐꓰ ꓡꓲꓹ ꓬꓰ ꓠꓹ ꓟ ꓐꓱ ꓶ ꓟꓲ ꓠꓯ ꓡ ꓞꓳ ꓐꓴ ꓔꓯ ꓐꓯ ꓟꓴ ꓘꓶꓽˍ ꓡꓳ꓿ ꓮ ꓡꓲ ꓐꓰ ꓐꓯ ꓟꓴ ꓘꓶꓽˍ ꓡꓳ꓿ ꓠꓬꓲꓸ ꓟꓶ ꓘꓶꓽ ꓗꓪ ꓦꓬꓼ ꓔꓱ ꓫꓵ ꓗꓪ ꓟꓴꓽ ꓗꓪ ꓝꓲ ꓓꓴ ꓬꓯꓼ ꓡ ꓢꓲ ꓠꓲ ꓪ ꓔꓲ ꓦꓲ ꓗꓪ ꓐꓰ ꓟꓵꓽ ꓛꓵꓽ ꓟ ꓦꓲ ꓗꓪ ꓛꓲ ꓤ ꓪꓴꓸ ꓥ ꓕ ꓑꓳꓸ ꓔꓯ ꓢꓯꓼˍ ꓟ ꓟꓴꓽ ꓗꓪ ꓝꓲ ꓓꓴ ꓬꓯꓼ ꓡ ꓥꓳ꓿ ꓖꓳ ꓟ ꓑꓳꓸ ꓓꓴ ꓐꓯ ꓟꓴ ꓘꓶꓽˍ ꓟ ꓕꓱ ꓟ ꓗꓪ ꓐꓰ ꓡꓲꓹ ꓬꓰ ꓠꓹ ꓟ ꓐꓱ ꓶ ꓠꓴ ꓪꓽ ꓠꓬ ꓮ ꓣꓳ ꓢꓰꓽ ꓮ ꓣꓳ ꓢꓱꓽ ꓔꓯ ꓟꓬ ꓔ ꓮ ꓣꓳ ꓧꓪꓽ ꓤ ꓙꓴꓽ ꓧꓶꓹ ꓧꓶꓸ ꓢꓲ ꓠꓲ ꓦꓴ ꓠꓬꓹ ꓔꓬ ꓐꓰ ꓕꓵꓼ ꓪꓽ ꓖꓶˍ ꓡꓳ꓿ ꓕꓵꓼ ꓪꓽ ꓖꓶˍ ꓟ ꓡꓰ ꓐꓰ ꓬꓲ-ꓢꓷ-ꓡꓰ ꓐꓴ ꓠꓬ ꓛꓳˍ ꓡꓳ꓿ ꓕꓱ ꓡꓱ ꓛꓳˍ ꓟ ꓗꓪ ꓐꓰ ꓐꓯ ꓟꓴ ꓘꓶꓽˍ ꓟ ꓗꓪ ꓐꓰ ꓬꓲ ꓪꓽ ꓓꓲꓹ ꓬꓰˍ ꓡꓳ꓿ ꓣꓳ ꓦ ꓗꓪ ꓢꓳ ꓣꓴ ꓡꓯ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓬꓲꓸ ꓠꓬꓲ ꓣꓳ ꓔꓯ ꓖꓳ ꓗꓴꓷꓼ ꓗꓪ ꓙꓰ ꓟꓽ ꓓ꓾ ꓖꓳ ꓟꓵꓽ ꓗꓪ ꓙꓰ ꓟꓽ ꓓ ꓐꓰ ꓐꓯ ꓢꓯꓼ ꓕꓱ ꓡꓱ ꓖꓽˍ ꓟ ꓕꓱ ꓟ ꓠꓬ ꓣꓳ ꓦ ꓗꓪ ꓘꓹ ꓘꓶꓽ ꓝꓲꓸ ꓢꓲ ꓠꓲ ꓪꓴ-ꓢ ꓠꓲ ꓣꓳ ꓬꓲ ꓙꓵꓻ ꓣꓱꓽ ꓠꓹ ꓟ ꓥ ꓡꓳ꓿ ꓙꓱꓽ ꓧꓶꓸ ꓧꓶꓸ ꓢꓲ ꓠꓲ ꓣꓳ ꓮ ꓣꓳ ꓫꓵꓽ ꓔꓯ ꓟꓬ ꓔ ꓠꓲ ꓮ ꓣꓳ ꓧꓪꓽ ꓔꓯ ꓜꓽ ꓢꓲ ꓠꓲ ꓣꓳ ꓠꓬ ꓦ ꓗꓪ ꓙ ꓡꓯꓽ ꓘꓳ ꓔꓬ ꓠꓲ ꓐꓰ ꓐꓯ ꓕꓯ ꓠꓬ ꓐꓯ ꓟꓴ ꓘꓶꓽˍ ꓟ ꓕꓱ ꓟ ꓡꓲ ꓬꓰ ꓗꓷ ꓗꓸ ꓠꓯꓸ ꓕꓯ ꓣꓳ ꓐꓱ ꓶ ꓦ ꓗꓪ ꓧꓪꓽ ꓖꓳ ꓓꓱ ꓗꓪ ꓟꓲꓽ ꓕꓯ ꓫꓬꓽ ꓓꓴ ꓗꓷ ꓡ ꓥꓳ꓿ ꓶꓼ ꓤ ꓫꓱꓹ ꓤ ꓬꓲ ꓫꓵꓼ ꓘꓳ ꓣꓴ ꓟꓶ ꓓꓴ ꓒꓲꓼ ꓡ ꓥꓳ꓿ ꓘꓹ ꓘꓶꓽ ꓬꓲ ꓫꓵꓼ ꓒꓴ ꓖꓶ ꓓꓴ ꓒꓲꓼ ꓡ ꓥꓳ꓿ ꓖꓳ ꓟ ꓑꓳꓸ ꓓꓴ ꓕ ꓙꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓴ ꓦꓲ ꓕꓴꓽ ꓗꓪ ꓠꓴ ꓘꓴꓽ ꓠꓯꓸꓼ ꓗꓪ ꓮ ꓣꓳ ꓢꓱꓽ ꓟꓬ ꓔ ꓢꓲ ꓠꓲ ꓮ ꓣꓳ ꓧꓪꓽ ꓤ ꓢꓲ ꓠꓲ ꓘꓹ ꓘꓶꓽ ꓝꓲꓸ ꓢꓲ ꓠꓲ ꓪꓴ-ꓢ ꓠꓲ ꓙ ꓡꓯꓽ ꓘꓳ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓴ ꓐꓱ ꓶ ꓦ ꓗꓪ ꓧꓪꓽ ꓖꓳ ꓓꓱ ꓗꓪ ꓪꓴ-ꓢ ꓡꓰ ꓶꓼ ꓤ ꓫꓱꓹ ꓤ ꓬꓲ ꓫꓵꓼ ꓡꓴꓽ ꓖꓶ ꓓꓴ ꓟꓲ ꓕꓯ ꓫꓬꓼ ꓡ ꓓꓴ ꓗꓷ ꓡ ꓥꓳ꓿ ꓟꓲ ꓠꓯ ꓡ ꓞꓳ ꓐꓳ ꓐꓱ ꓶ ꓠꓬ ꓠꓲꓹ ꓟ ꓫꓸ ꓓꓴ ꓗꓷ ꓬꓰ ꓡ ꓥꓳ꓿ ꓐꓯ ꓟꓴ ꓘꓶꓽˍ ꓟ ꓕꓱ ꓟ ꓗꓪ ꓐꓰ ꓟꓽ ꓡꓲ ꓬꓰ꓿ ꓖꓳ ꓟ ꓑꓳꓸ ꓓꓴ ꓟꓲ ꓠꓯ ꓕꓲ ꓡꓳꓸ ꓡꓱ ꓗꓪ ꓠꓻ ꓫꓵꓽ ꓕꓱ ꓟ ꓗꓪ ꓐꓰ ꓫꓵꓻ ꓘꓶꓽ ꓬꓰ ꓢꓴ ꓮꓽ ꓟꓬꓹ ꓙꓳˍ ꓡꓳ꓿ ꓠꓻ ꓫꓵꓽ ꓕꓱ ꓟ ꓠꓬ ꓠꓯ ꓞꓲꓼ ꓮ ꓟꓶ ꓗꓪ ꓛꓲ ꓧꓪ ꓟꓽ ꓟꓶ꓿ ꓖꓳ ꓟ ꓑꓳꓸ ꓓꓴ ꓠꓯ ꓞꓲꓼ ꓧꓪ ꓟꓽ ꓟꓶˍ ꓟ ꓑꓳꓸ ꓓꓴ ꓪꓴ-ꓢ ꓠꓯꓸꓼ ꓗꓪ ꓓꓵꓽ ꓙꓽ ꓒꓳꓹ ꓬꓲꓼ ꓡ ꓢꓲ ꓙ ꓣꓳꓽ ꓢꓴ ꓝꓴꓲ ꓣꓲ ꓢꓴ ꓡꓯꓼ ꓠꓻ ꓓꓴ ꓕꓱ ꓟ ꓓꓻ ꓬꓰˍ ꓡꓳ꓿ ꓬꓰ-ꓢꓴ ꓠꓴ ꓡꓯꓼ ꓥꓪ ꓔꓯ ꓟꓽ ꓬꓰ ꓙ ꓕꓯ ꓠꓬ ꓠꓻ ꓓꓴ ꓕꓱ ꓟ ꓟꓽ ꓓ ꓬꓰ꓿ ꓬꓰ-ꓢꓴ ꓥꓪ ꓔꓯ ꓬꓰ ꓙ ꓡꓯ ꓐꓰ ꓐꓯ ꓢꓲ ꓠꓲ ꓕꓱ ꓡꓱ ꓠꓻ ꓓꓴ ꓚꓲꓸ ꓬꓰ ꓢꓴ ꓓꓵꓽ ꓙꓽ ꓒꓳꓹ ꓬꓲꓼ ꓡ ꓪꓴ-ꓢ ꓔꓯ ꓦ ꓡꓱ ꓡ ꓢꓲ ꓠꓬ ꓠꓻ ꓓꓴ ꓓꓻ ꓬꓰ ꓢꓴ ꓮꓽ ꓟꓬꓸ ꓙꓳˍ ꓡꓳ꓿ ꓖꓳ ꓟ ꓑꓳꓸ ꓓꓴ ꓠꓲꓹ ꓠꓵˍ ꓟ ꓣꓳ ꓡꓲ ꓢꓴ ꓬꓲꓼ ꓤ ꓠꓬꓲ ꓤ ꓐꓴ ꓣꓳ ꓠꓬ ꓬꓰ-ꓢꓴ ꓢꓱꓽ ꓟꓬ ꓔ ꓡꓯ꓾ ꓬꓰ-ꓢꓴ ꓧꓪꓽ ꓮ ꓣꓳ ꓧꓪꓽ ꓔꓯ ꓣꓳ ꓜꓽ ꓢꓲ ꓠꓲ ꓣꓳ ꓦꓲ ꓕꓴꓽ ꓠꓬ ꓘꓹ ꓘꓶꓽ ꓝꓲꓸ ꓢꓲ ꓠꓲ ꓪꓴ-ꓢ ꓠꓲ ꓙ ꓡꓯꓽ ꓘꓳ ꓡꓯ꓿ ꓣꓳ ꓐꓱ ꓶ ꓪꓴ-ꓢ ꓡꓰ ꓘꓹ ꓘꓶꓽ ꓬꓲ ꓫꓵꓼ ꓒꓴ ꓖꓶ ꓡ ꓥꓳ꓿ ꓣꓳ ꓐꓱ ꓶ ꓬꓲ-ꓢꓷ-ꓡꓰ ꓐꓴ ꓬꓲ-ꓙꓲ ꓟꓵꓽ ꓗꓪ ꓐꓰ ꓓꓳ ꓬꓰ ꓢꓲ ꓘꓰ-ꓠ ꓟꓵꓽ ꓗꓪ ꓓꓵꓽ ꓬꓰˍ ꓟ ꓡꓰ ꓐꓰ ꓣꓳ ꓐꓱ ꓶ ꓪꓴ-ꓢ ꓡꓰ ꓘꓹ ꓘꓶꓽ ꓬꓲ ꓫꓵꓼ ꓒꓴ ꓖꓶ ꓡ ꓠꓹ ꓟ ꓐꓱ ꓶ ꓥ ꓡꓳ ꓐꓰ ꓪꓴ-ꓢ ꓐꓯ ꓘꓶꓽ ꓗꓪ ꓐꓰ ꓠꓲꓹ ꓗꓴ ꓢꓯꓼ ꓖꓶ ꓠꓲꓹ ꓫꓵˍ ꓡꓳ꓿ ꓦ ꓗꓪ ꓢꓯꓼ ꓪ ꓒꓲꓼ ꓡ ꓝꓲ ꓟꓸ ꓟꓲ ꓠ ꓠꓹ ꓢꓴ ꓮꓽ ꓙꓵ ꓢꓴ ꓔꓯ ꓪꓴ-ꓢ ꓶꓼ ꓥꓳꓽ ꓙꓱꓽ ꓖꓶ ꓝꓲ ꓢꓲ ꓡꓲ ꓟ ꓣꓱꓽ ꓛꓰ ꓘꓳ ꓣꓴ ꓟꓶ ꓝꓲ ꓟꓸ ꓟꓲ ꓕꓲ ꓣꓳ ꓛꓳ ꓕꓲ ꓣꓳ ꓧꓪꓽ ꓖꓶ ꓡꓯꓽ ꓘꓳˍ ꓟ ꓗꓪ ꓐꓰ ꓥ ꓟꓲ ꓟꓴꓽ ꓗꓪ ꓡꓯꓼ ꓫꓴ ꓕꓲ ꓡꓰ ꓐꓯ ꓟꓴ ꓪ ꓝꓲ ꓐꓰ ꓠꓵꓻ ꓠꓲꓹ ꓗꓪ ꓐꓰ ꓬꓲꓼ ꓠꓬꓲꓸ ꓢꓯꓼ ꓖꓶ ꓩꓴ ꓡ